ᑖᒻᓇᓕ ᐅᓂᑉᑳᖃᓚᐅᕐᓂᐊᖅᑐᖅ. ᑖᒃᑯᓂᖓ Kwak'wala ᐅᖃᐅᓯᖏᓐᓂ ᑲᑎᒪᔪᑦ ᐅᖃᐅᓯᖃᖅᑎᓪᓗᒋᑦ. ᐅᕙᒍᑦ ᖃᐅᔨᓱᐊᓚᐅᕋᑉᑕ ᖃᓄᖅ ᐅᖃᐅᓯᖅᐳᑦ ᐅᐱᒋᔭᐅᓇᔭᕐᒪᖔᑦ ᐊᒻᒪᓗ ᖃᓄᖅ ᐅᐱᒍᓱᒃᑐᑦ ᐅᖃᐅᓯᑉᑎᓐᓂ ᓄᓇᓕᒋᔭᑉᑎᓐᓂ ᑕᒫᓂ ᓄᓇᒋᔭᑉᑎᓐᓂ ᐊᒻᒪᓗ ᑖᒃᑯᐊ ᑕᕆᐅᕐᒥᐅᑕᓗᕿᑦ ᐅᕙᒍᑦ ᓄᓇᒋᔭᑉᑕ ᓴᓂᓕᒋᔭᑉᑕᓗ ᐅᖃᐅᓯᖏᑦ ᖃᓄᖅ ᐱᓕᕆᔭᐅᕙᒪᖔᑕ ᑖᒃᑯᐊᓗ ᐅᓇᓕᐅᖃᑎᒋᔭᕗᑦ ᐊᕐᓇᓪᓗ ᐊᖑᑏᓪᓗ. ᑕᐃᒪ ᓇᓂᓯᓱᐊᓚᐅᕋᑉᑕ ᖃᓄᖅ ᐅᖃᐅᓯᖅᐳᑦ, ᐃᓕᖅᑯᓯᖅᐳᓪᓗ ᖃᓄᕐᓗ ᐃᓱᒪᒋᔭᕗᓪᓗ ᐊᒻᒪᓗ ᐅᖃᐅᓯᖅᐳᑦ ᐊᑐᒐᐅᔫᓗᐊᓕᕐᒪᖔᑕ ᑕᒡᕙᓂ ᓯᓚᑦᑐᖃᕐᕕᒡᔪᐊᕐᒥ. ᑎᑎᕋᓚᐅᕋᑉᑕ ᑐᒃᓯᕋᐅᑎᒥᒃ ᑖᒃᑯᓂᖓ ᓄᓇᖃᖅᑳᕿᒪᔪᑦ ᐱᓕᕆᕝᕕᐊᑕ ᑎᑎᕋᕐᕕᐊᓄᑦ. ᑖᒃᑯᐊ ᐱᓕᕆᐊᕆᔭᐅᕙᒃᖢᑎᒃ ᐊᓕᓚᔪᒃᑯᑦ ᖃᓄᐃᓕᐅᕐᓂᖏᑦ ᑖᒃᑯᓂᖓ ᐊᐅᓪᓚᖅᑎᑕᐅᑉᓗᑎᒃ ᓄᓇᖃᖅᑳᕿᒪᔪᑦ ᐃᓕᓐᓂᐊᖅᑐᓕᕆᔩᑦ ᐊᒻᒪᓗ ᖃᓄᐃᓕᐅᕐᓂᖏᑦᑕ ᑎᑎᕋᕐᕕᐊᓄᑦ. ᑕᑯᔫᓪᓗᐊᕆᒻᒪᖔᑕ, ᖃᐅᔨᔫᓪᓗᐊᕆᒻᒪᖔᑕ, ᖃᓄᖅ ᑮᓇᐅᔭᕐᒥᒃ ᑐᓂᔭᐅᔫᓪᓗᐊᙱᒻᒪᖔᑉᑕ, ᐅᖃᐅᓯᖅᐳᑦ, ᖃᓄᐃᓕᐅᕐᓂᑯᕗᑦ, ᐅᖃᐅᓯᖅᐳᑦ ᐃᑲᔪᒐᐅᔫᓪᓗᐊᙱᒻᒪᖔᑉᑕ ᑮᓇᐅᔭᒃᑯᑦ. ᑕᐃᒪ ᐊᔪᙱᓕᓚᐅᖅᐳᒍᑦ, ᐊᖏᒐᐅᓚᐅᕋᑉᑕ, ᑖᒻᓇ ᑐᒃᓯᕋᒃᑲᕗᑦ, ᑐᓂᓚᐅᕋᑉᑎᒍ ᐊᖏᒐᐅᓚᐅᕐᒪᑦ, ᐊᒻᒪᓗ ᐊᑎᖃᒻᒫᓕᖅᖢᓂ Kwak'wala ᐅᖃᐅᓯᕐᒥᒃ, Kwak'wala-ᒥᒃ ᐅᖃᐅᓯᓕᖕᒥᒃ. ᑕᑯᓱᐊᓚᐅᕋᑉᑕ ᓯᕗᓪᓕᖅᐹᒥᒃ ᖃᓄᖅ ᐊᒥᓲᑎᒋᔪᑦ ᐃᓄᐃᑦ ᑕᒡᕙᓂ ᐃᓚᒋᔭᑉᑎᓐᓂ, ᓄᓇᒋᔭᑉᑎᓐᓂ ᖃᑉᓯᐅᒻᒪᖔᑕ, ᓄᓇᓕᑉᑕ ᐊᕙᑖᓂ, ᓄᓇᓕᒋᔭᑉᑕᓪᓗ, ᖃᐅᔨᓚᐅᕋᑉᑕ, ᑐᑭᓯᓚᐅᕋᑉᑕ 90 ᐅᖓᑖᓂ, ᐅᕝᕙᓘᓐᓃᑦ 100 ᐅᖓᑖᓂᓘᓐᓃᑦ ᐃᓚᖃᕐᓂᕐᒪᑕ ᐅᖃᐅᓯᓖᑦ. ᐊᒻᒪ ᐃᓚᖏᑦ ᖃᐅᔨᒪᙱᒻᒫᖅᐸᕗᑦ, ᖃᐅᔨᒪᙱᑉᐸᕗᑦ, ᐃᓚᐅᖃᑕᐅᓯᒪᒻᒪᖔᑕ ᐅᖃᐅᓯᑉᑎᓐᓂ ᐃᓕᓐᓂᐊᕈᐊᖅᐸᒃᑐᓂᒃ. ᑕᐃᒪ ᖃᕆᑕᐅᔭᒃᑯᑦ Facebook-ᐅᓂᕋᕈᔪᒧᑦ ᑎᑎᕋᖅᐸᓚᐅᕋᑉᑕ, Facebook-ᑯᑦ ᑎᑎᕋᖅᐸᓚᐅᕋᑉᑕ ᖃᓄᐃᓕᐅᕋᖅᐸᒪᖔᑉᑕ, ᑖᒃᑯᐊ ᐃᓚᒋᓚᐅᓕᕐᓗᑎᒃ ᐃᓕᓐᓂᐊᖃᑕᐅᓵᖅᑐᑦ, 95-ᖑᑉᓗᑎᒃ ᐅᖓᑖᓂ ᐃᓕᓐᓂᐊᕈᐊᖃᑕᐅᓕᖅᑐᑦ, Facebook-ᑯᑦ ᖃᕆᑕᐅᔭᒃᑯᑦ ᐃᓕᓐᓂᐊᖃᑕᐅᓱᐊᖅᑐᑦ. ᐃᓕᓐᓂᐊᖅᑎᑦᓯᕙᒃᐳᒍᑦ ᓴᓇᑦᑕᐃᓕᑉ ᒪᓗᕈᑉᐱᐊᓂᒃᑳᖓᓂᒃ, ᐃᓕᓐᓂᐊᖅᑎᑦᓯᕙᒃᐳᒍᑦ. ᐃᓕᓐᓂᐊᖅᑎᑦᓯᓂᓗᕙᒃᐸᒃᖢᑕ ᖃᓄᑐᐃᓐᓇᖅ ᐅᑭᐅᓕᖕᓂᒃ, ᐅᑭᐅᖏᑦ ᖃᑉᓯᓂᒃ ᐅᑭᐅᖃᕐᒪᖔᑕ ᑎᒡᓕᖃᙱᑦᑐᖅ. ᐃᓕᓐᓂᐊᕈᐊᖅᐸᑕ ᖃᑉᓯᓂᒃ ᐅᑭᐅᖃᕐᒥᐊᕋᓗᐊᕌᖓᑕ ᐃᓕᓐᓂᐊᕆᐊᖅᑕᖅᑑᓪᓗᐊᖅᑐᑦ. ᑲᑎᑎᑕᐅᓯᒪᒐᓗᐊᕈᕕᓪᓘᓐᓃᑦ ᐅᕙᒍᑦ ᐅᖃᐅᓯᖅᐳᑦ ᐊᓯᐊᖏᓐᓄᑦ ᑲᑎᑎᑕᐅᓯᒪᒐᓗᐊᕈᕕᑦ ᐃᓕᓐᓂᐊᖃᑕᐅᔫᓪᓗᐊᖅᐳᑎᑦ. ᖁᕕᐊᓱᒐᔭᖅᐳᒍᑦ ᐃᒡᕕᑦ ᐅᖃᐅᓯᑉᑎᓐᓂ ᐃᓕᓐᓂᐊᖃᑕᐅᓱᐊᕐᓂᕈᕕᑦ, ᐊᔪᕐᓇᙱᒻᒪᑦ ᖁᕕᐊᓇᕐᒪᓪᓗ ᐃᓕᓐᓂᐊᖃᑎᒌᓪᓗᓂ. ᐊᑕᐅᖅᑳ ᐅᑭᐅᖃᑎᒌᙱᑦᑐᑦ ᐃᓕᓐᓂᐊᕆᐊᖅᐸᕐᒪᑕ, ᐱᖃᖅᖢᑕ ᐃᓕᓐᓂᐊᕆᐊᓕᓵᑦ, ᐊᒻᒪᓗ ᐱᖃᑕᐃᑦ ᐃᓕᓐᓂᐊᓚᐅᖅᓯᒪᙱᑦᑐᓪᓘᓐᓃᑦ ᐅᖃᐅᓯᑉᑎᓐᓂᑦ, ᐊᒻᒪᓗ ᐱᖃᒻᒫᖅᖢᑕ ᐃᓄᖕᓂᒃ ᐅᖃᐅᓯᑉᑎᓐᓂᑦ ᐃᓅᓯᓗᒃᑖᒥᖕᓂᑦ ᐊᑐᖅᐸᒃᖢᑎᒃ. ᐅᕙᒍᑦ ᐱᖃᕋᑉᑕ ᐃᓕᓐᓂᐊᕈᐊᖅᐸᒃᑐᓂᒃ ᐊᒥᓱᓂᒃ ᐅᑭᐅᖃᑎᒌᙱᑦᑐᑦ ᐊᓪᓚᒌᓐᓂᒃ ᐊᒻᒪᓗ ᖃᓄᑐᐃᓐᓇᖅ ᐃᓕᓐᓂᐊᕈᐊᖅᖢᑎᒃ. ᐱᓂᓗᒃᐸᒃᐳᒍᑦ ᐅᑯᓄᖓ ᐅᖃᐅᓯᑉᑎᓐᓂᒃ ᑐᑭᓯᕚᓪᓕᖅᑎᑦᓯᓂᓗᒃᖢᑕ, ᐅᖃᐅᓯᑉᑎᓐᓂᒃ ᐊᔪᙱᓕᖅᑎᑦᓯᓂᓗᒃᖢᑕ, ᓂᕝᔮᕐᓂᒃᑯᑦ ᖃᓄᖅ ᓂᕝᔮᕆᒐᐅᒋᐊᖃᕐᒪᖔᑕ, ᐊᒻᒪᓗ ᖃᓄᖅ ᑕᐃᔭᐅᒋᐊᖃᕐᒪᖔᑕ. ᑖᒻᓇ ᓯᕗᓪᓕᖅᐸᐅᑎᖅᑳᖅᖢᒍ, ᑖᒻᓇ ᐅᖃᐅᓯᑉᑎᓐᓂ ᐊᑐᕐᓂᐊᓕᕌᖓᑉᑕ ᐃᓕᓐᓂᐊᖅᑎᑦᓯᓂᐊᓕᕌᖓᑉᑕᓗ, ᖃᓄᖅ ᐅᖃᒐᐅᒋᐊᖃᕐᒪᖔᑕ, ᐊᒻᒪᓗ ᖃᓄᖅ ᓂᕝᔮᓱᐃᖏᑦ, ᓲᖅᑎᐊᓇ ᓂᕝᔮᔪᒻᒪᖔᑕ ᑐᓴᖅᑎᑦᓯᕙᒃᖢᑕ. ᐊᒻᒪᓗ ᐅᕙᒍᑦ ᑎᑎᕋᐅᓯᕗᑦ ᐊᒃᑐᐊᓂᖃᕐᒪᑦ ᖃᓄᖅ ᐅᖃᕋᐅᒋᐊᖃᕐᒪᖔᑕ, ᖃᓄᖅ ᓂᕝᔮᕋᐅᒋᐊᖃᕐᒪᖔᑕ, ᐊᒻᒪᓗ ᖃᓄᖅ ᐅᖃᐃᑦ ᖃᓄᐃᓕᐅᕐᓗᒍ ᓂᕝᔮᕆᐊᖃᕐᒪᖔᖅᐱᑦ. ᐅᖃᐅᓯᖅᐳᑦ ᑕᒪᓗᒃᑖᖓ, ᐃᓗᓗᒃᑖᖓ, ᖃᓄᖅ ᐅᖃᐅᓯᖏᑦ, ᑕᐃᔭᐅᓯᖏᑦ, ᐊᒻᒪᓗ ᖃᓄᖅ ᓂᕝᔮᕋᐅᒋᐊᖃᕐᒪᖔᑕ ᐃᓕᓐᓂᐊᖅᑎᑦᓯᕙᒃᖢᑕ. ᑕᐃᒪ ᑐᑭᓯᑎᑦᓯᕙᒃᐳᖅ ᑖᒻᓇ ᐅᐱᒋᔭᐅᓂᖅ ᓄᓇᖃᖅᑳᖅᓯᒪᔪᑦ ᐃᓄᐃᑦ ᐅᖃᐅᓯᖏᑦ ᐅᐱᒋᔭᖃᕐᒪᑕ ᓄᓇᒥᖕᓂᒃ ᐊᒻᒪᓗ ᐅᖃᐅᓯᕐᒥᖕᓂᒃ ᓇᑭᙶᖅᓯᒪᔭᒥᖕᓂᒡᓗ ᓄᓇᒋᔭᐃᓐᓂᒃ ᐅᖃᐅᓯᖏᓪᓗ ᑕᐅᑐᒃᐸᒃᖢᑎᒃ. ᑕᐃᒪ ᑖᒃᑯᐊ VIU-ᖑᓂᕋᕋᐅᔪᑦ ᑐᑭᓯᐅᖦᖢᑎᒃ ᑖᒃᑯᐊ ᐅᖃᐅᓯᖅᐳᑦ ᐊᑐᓕᖅᑎᑕᐅᑎᒃᑲᓐᓂᖁᑉᓗᒍ ᐅᖃᐅᓯᖅᐳᑦ ᐱᒻᒪᕆᐅᒻᒪᑦ. ᐅᕙᒍᑦ ᐃᓅᔪᒍᑦ, ᐃᓅᖃᑎᕗᑦ, ᑖᒪᓂ ᐅᖓᓯᒃᑐᒦᑦᑑᒐᓗᐃᑦ ᑲᑎᑎᓪᓗᒋᑦ ᐅᖃᐅᓯᖅᐳᑦ ᐊᑐᕐᓗᒍ ᐃᓕᓐᓂᐊᖅᐸᒃᓗᒍᓗ, ᖃᐅᔨᒪᑦᓯᐊᓕᕋᔭᖅᐳᑦ ᓄᑕᖅᑲᕗᑦ ᐅᕙᒍᓪᓗ. ᑭᓯᐊᓂ ᑕᒪᓗᒃᑖᒥᒃ ᐃᓄᐃᑦ ᓄᓇᓕᖕᒥ ᐊᑐᕐᒥ ᐃᓐᓇᖅ ᐊᔪᕐᒪᑕ ᐅᖃᐅᓯᖅᐳᑦ ᓇᓂ ᐊᑐᒐᐅᓪᓗᐊᖅᐸᒻᒪᖔᑦ. ᑕᐃᒪ ᐃᓚᖏᑦ ᓄᓇᓕᖕᓂ ᐅᖓᓯᒃᑐᓃᑦᓱᕐᒪᑕ ᖃᓂᙱᖦᖢᑎᒃ ᓄᓇᓕᒋᔭᐅᔪᓂ ᐅᕝᕙᓘᓐᓃᑦ ᓯᓚᑦᑐᖅᓴᕐᕕᒡᔪᐊᕐᒦᖦᖢᑎᒃ ᐃᓚᖏᑦ. ᑭᓯᐊᓂ ᑖᒻᓇ ᓯᓚᑦᑐᖅᓴᕐᕕᒡᔪᐊᖅ ᐃᑲᔫᑎᖃᕋᔭᖅᐳᖅ ᐃᓄᖕᓂᒃ, ᐃᓄᖕᓄᑑᙱᑦᑐᖅ, ᑭᓯᐊᓂᓕ ᐅᖃᐅᓯᑉᑎᓐᓂᑦ ᐅᖃᐅᓯᕋᔭᖅᐳᑦ ᐊᑐᖅᑕᐅᕙᓪᓕᐊᑎᓪᓗᒍ ᐃᑲᔪᖅᐸᒃᖢᑎᒡᓗ ᐅᖃᐅᓯᖅᐳᑦ ᐊᑐᖅᐸᓪᓕᐊᑎᓪᓗᒍ. ᑖᓐᓇ ᐱᒻᒪᕆᐅᕗᖅ ᑖᒃᑯᓄᖓ ᐃᓕᓐᓂᐊᖅᑑᑎᒋᔭᑉᑎᓐᓄᑦ, ᐃᓕᓐᓂᐊᕆᐊᖅᐸᒃᑐᓄᓪᓗ, ᐊᒻᒪᓗ ᓄᓇᓕᒋᔭᑉᑎᓐᓄᑦ, ᐊᒻᒪᓗ ᐊᕙᑎᑦᑎᓐᓄᑦ ᐃᓕᓐᓂᐊᖅᑐᑎᒋᔭᐅᓇᔭᖅᐳᖅ. ᖃᓄᖅ ᑖᒻᓇ ᐅᖃᐅᓯᖅᐳᑦ ᐃᖢᐊᕐᓂᖃᕋᔭᕐᒪᖔᑦ ᐊᒻᒪᓗ ᐱᕈᖅᑕᑦᓯᕚᓪᓕᕋᔭᕐᒪᖔᑦ, ᖃᓄᖅ ᐱᕈᖅᐹᓪᓕᖅᓯᒪᒻᒪᖔᑦ, ᐊᒻᒪᓗ ᖃᓄᖅ ᐃᖢᐊᕆᔭᐅᓕᕐᒪᖔᑦ, ᐃᓕᓐᓂᐊᕐᓂᒃᑯᑦ ᑕᑯᓐᓇᕋᔭᖅᑐᖅ. ᐊᑕᐅᖅᑳ ᐃᓕᓐᓂᐊᖅᑑᑎᕗᑦ, ᐃᓕᓐᓂᐊᕐᓂᖏᑦ ᖃᓄᖅ ᐱᐊᓚᐃᓐᓂᖏᑦ, ᐱᐊᓚᐃᑦᑐᓪᓗ, ᐃᓕᓐᓂᐊᕋᓚᐃᑦᑐᓪᓗ, ᐅᕝᕙᓘᕝᕙ ᐃᓕᑦᓯᐊᓚᔪᓪᓗ, ᑖᒃᑯᐊ ᒪᓕᒃᖢᒋᑦ, ᐃᖢᐊᕆᔭᐃᑦ ᐊᑐᖅᐸᒃᖢᒋᑦ, ᐱᕙᒃᑲᑉᑕ, ᐃᓕᓐᓂᐊᓕᓵᓘᕝᕙ, ᐊᒻᒪᓗ ᓄᐃᑦᓯᕙᒃᖢᑕ ᖃᓄᖅ ᐅᖃᐅᓯᖅᐳᑦ ᑖᒻᓇ ᐊᑑᑎᖃᕐᒪᖔᑦ ᐃᓅᓯᑦᑎᓐᓄᑦ. ᐊᒻᒪᓗ ᐱᑎᑦᓯᕙᒻᒫᖅᖢᑕ ᖃᓄᖅ ᐊᒃᑐᐊᓂᖃᕐᒪᖔᑕ ᐅᖃᖅᑎᒧᑦ ᓯᕗᓪᓕᖅᐹᒥᒃ ᐅᖃᐅᓯᕆᕐᓂᕐᒥᒃ, ᐊᒻᒪᓗ ᑖᒃᑯᐊ ᐃᓕᓐᓂᐊᓕᓵᑦ ᖃᓄᖅ ᑕᐃᒃᑯᐊ ᐅᖃᐅᓯᓖᑦ ᐅᖃᐅᓯᕐᒥᓂᒃ ᐊᑐᖅᐸᒃᖢᑎᒃ, ᑕᐃᒃᑯᓄᖓ ᐃᓕᓐᓂᐊᓕᓵᓄᑦ, ᐅᖃᔪᓕᓵᓄᑦ, ᒥᑭᔪᓄᓪᓘᕝᕙ, ᐃᓕᓐᓂᐊᓕᓵᓄᓪᓘᕝᕙ, ᐅᖃᐅᓯᑉᑎᓐᓂᑦ ᐃᓕᓐᓂᐊᖅᐸᓪᓕᐊᔪᑦ, ᖃᓄᖅ ᖁᕕᐊᓱᖅᐸᒻᒪᖔᑕ, ᐃᖢᐊᖃᖅᐸᒻᒪᖔᑕᓘᕝᕙ, ᐃᓕᓐᓂᐊᖅᑎᑕᐅᕙᒃᑐᓂᑦ. So, ᑕᐃᒪ ᑐᓂᓯᕙᒃᐳᒍᑦ ᑖᒃᑯᐊ ᐃᓕᓐᓂᐊᓕᓵᑦ ᐅᖃᐅᓯᖅᐳᑦ ᖃᓄᖅ ᐅᖃᕋᐅᒋᐊᖃᕐᒪᖔᑕ, ᖃᓄᕐᓗ ᑕᐃᒐᐅᒋᐊᖃᕐᒪᖔᑕ, ᐃᓕᓐᓂᐊᖅᑎᑦᓯᒐᕋᑉᑕ, ᖁᕕᐊᓱᒃᐸᒻᒪᑕᓗ, ᐃᖢᐊᖃᖅᐸᒻᒫᖅᖢᑎᒃ, ᐱᐊᓚᐃᑦᑐᒥᒡᓘᕝᕙ, ᑐᐊᕕᖅᑐᒥᒡᓘᕝᕙ, ᐃᓕᓐᓂᐊᔪᒻᒪᑕ ᐃᓚᖏᑦ, ᐱᐊᓚᐃᖦᖢᑎᒡᓘᕝᕙ, ᐃᓕᓐᓂᐊᕋᓚᐃᖦᖢᑎᒡᓘᕝᕙ, ᐃᓚᖏᑦ, ᐅᕝᕙᓘᕝᕙ ᐃᓚᖏᑦ, ᐊᒻᒪᓗ ᐊᒃᑐᐊᓂᖃᕋᔭᖅᐳᑦ ᑖᒃᑯᓄᖓ ᐅᖃᓗᒃᑎᒧᑦ, ᐅᖃᓗᒃᐸᓪᓕᐊᓕᓵᖅᑐᖅ ᐃᓄᒃ ᐅᖃᐅᓯᕐᒥᓂᒃ ᐊᑐᖅᖢᓂ, ᐊᒻᒪᓗ ᐃᓕᓐᓂᐊᓕᓵᖃᑕᐅᔪᓄᑦ, ᐊᒃᑐᐊᓂᖃᕋᔭᖅᐳᑦ ᑕᒪᕐᒥᒃ ᐃᓕᓐᓂᐊᖅᐸᓪᓕᐊᓕᓵᒻᒪᑕ ᐅᖃᐅᓯᕐᒥᓂᒃ ᑕᒪᕐᒥᒡᓗ ᐃᓕᓐᓂᐊᖅᐸᓪᓕᐊᓕᓵᑦ ᐅᖃᐅᓯᑉᑎᓐᓂᑦ. ᑕᐃᒪ ᒪᓕᕈᓐᓇᔭᖅᐳᑦ ᑖᒃᑯᐊ ᒪᓕᕈᓐᓇᔭᖅᐳᑦ ᐃᓕᓐᓂᐊᕈᑏᑦ, ᒪᓕᕈᓐᓇᔭᖅᐳᑦ ᐱᖃᑖ ᑎᑎᖅᑲᑎᒍᓪᓘᕝᕙ, ᐊᒻᒪᓗ ᐱᖃᑖ ᐅᖃᐅᓯᒃᑯᑦ ᖃᓄᖅ ᖃᓂᒃᑯᑦ ᐅᖃᖅᐸᒃᖢᑎᒃ ᐅᖃᐅᓯᕐᒥᓂᒃ ᖃᓄᖅ ᐃᓕᓐᓂᐊᕈᐊᕐᒪᖔᑕ ᑎᑎᖅᑲᒃᑯᓪᓘᕝᕙ, ᐅᕝᕙᓘᕝᕙ ᐅᖃᒃᑯᑦ ᐅᖃᓗᒡᓗᑎᒃ, ᐅᕝᕙᓘᓐᓃᑦ ᕿᑎᖕᓂᒃᑯᓗᕿ, ᑖᒃᑯᐊ ᐃᓕᓐᓂᐊᕈᑕᐅᕙᑦᓯᐊᕋᔭᕐᒪᑕ. ᓄᓇᖃᖅᑳᕿᒪᔪᑦ ᐃᓕᓐᓂᐊᕈᑕᐃᑦ ᑖᒻᓇ ᑐᙵᕕᖃᕋᔭᕐᒪᑦ ᖃᓄᖅ ᐅᖃᓗᒃᐸᒻᒪᖔᑕ, ᖃᓄᖅ ᐅᖃᕆᖃᖅᐸᒻᒪᖔᑉᑕ ᐊᒻᒪᓗ ᐃᓕᓐᓂᐊᕈᑕᐅᕙᒃᑐᓂᒃ. ᐊᒻᒪᓗ ᑐᑭᓯᑎᑦᓯᒻᒫᓗᑕ, ᖃᐅᔨᑎᑦᓯᒻᒫᓗᑕᓗ ᓄᓇᖃᖅᑳᕿᒪᔪᑦ ᐃᓄᐃᑦ, ᐊᒻᒪᓗ ᑖᒃᑯᐊ ᓄᓇᓕᒋᔭᐅᔪᓪᓘᓃᑦ, ᐅᕝᕙᓘᓃᑦ ᕿᕿᖅᑕᕐᒥᐅᑕᑦ, ᐅᕝᕙᓘᓃᑦ ᑕᕝᕗᖓ ᓄᓇᓕᓕᒫᑉ ᐊᓯᐊᓄᓪᓗᕿ, ᑕᕝᕗᖓ ᐊᓯᖑᓪᓗᕿ, ᐅᖓᕙᓄᓪᓘᓃᑦ. ᑖᒻᓇ ᑐᙵᕕᒋᔭᕗᑦ ᖃᓄᖅ ᐃᓕᓐᓂᐊᕈᑕᐅᓇᔭᕐᒪᖔᑉᑕ, ᐃᓕᓐᓂᐊᕈᑕᐅᓇᔭᕐᒪᖔᑦ ᑖᒃᑯᐊ ᓄᓇᖃᖅᑳᕿᒪᔪᑦ ᐃᓄᐃᑦ, ᖃᓄᖅ ᓯᓚᕐᔪᐊᖅ, ᖃᓄᖅ ᓯᓚᒋᔭᐃ, ᐅᕝᕙᓘᓐᓃᑦ ᓄᓇᒋᔮᑕ ᐊᕙᑖᓂ ᖃᓄᖅ ᑕᐅᑐᒃᐸᒻᒪᖔᑕ, ᐃᓕᖅᑯᓯᖏᑦ, ᐱᐅᓯᖏᑦ, ᖃᓄᕐᓗ ᐃᓕᐅᓗᕿᑦᑕᕐᒪᖔᑕ, ᐅᑭᐅᐊᒃᑯᑦ, ᐊᐅᔭᒃᑯᑦ, ᐅᕝᕙᓘᓐᓃᑦ ᐅᐱᕐᖔᒃᑯᑦ, ᖃᓄᐃᓕᐅᖅᐸᒻᒪᖔᑕ ᐃᓕᖅᑯᓯᓗᕿ. ᐅᕙᖓ ᐅᑉᐱᕆᔭᖃᖅᐳᖓ, ᐅᕙᖓᓕ ᐅᑉᐱᕆᔭᖃᖅᐳᖓ, ᐅᐱᒋᔭᖃᖅᐳᖓ ᖃᓄᖅ ᐅᕙᒍᑦ ᐃᓄᒃᐳᑦ, ᐃᓅᓯᖅᐳᑦ, ᐃᓅᔪᒍᓪᓗ, ᐅᕙᒍᑦ ᐊᒻᒪᓗ ᑭᖑᕚᕆᓚᐅᖅᐸᕗᑦ. ᐊᒻᒪᓗ ᓄᓇᖃᖅᑳᕿᒪᔪᑦ ᐃᓕᓐᓂᐊᕈᑕᐃᑦ ᒫᓐᓇ ᓄᑖᒧᑦ ᑕᐅᑐᐊᓄᑦ ᖃᓄᖅ ᑕᐅᑐᒐᐅᓕᕐᒪᖔᑕ, ᐊᒻᒪᓗ ᑐᑭᓯᑎᑦᓯᕙᒃᑲᑉᑕ ᖃᓄᖅ ᐅᕙᒍᑦ ᓄᓇᖃᖅᑳᕿᒪᔪᒍᑦ ᐃᓱᒪᒋᔭᐅᑦᓯᐊᓕᕐᒪᖔᑉᑕ, ᑕᐅᑐᒐᐅᑦᓯᐊᓕᕐᒪᖔᑉᑕ ᖃᓄᖅ ᐱᑦᓯᐊᒧᑦ ᐊᐅᓪᓛᖅᑎᓪᓗᒍᑦ ᑭᖑᕚᕗᓪᓗ, ᐊᒻᒪᓗ ᑭᖑᕚᕆᓚᐅᒃᑲᕗᑦ, ᓯᕗᓪᓕᕆᓚᐅᒃᑲᕗᓪᓗ. ᐅᕙᒍᑐᐃᓐᓇᐅᙱᑦᑐᖅ, ᐅᕙᒍᑦ ᓄᓇᖃᖅᑳᕿᒪᔪᑐᐃᓐᓇᐅᙱᑦᑐᑎᒍᑦ, ᐅᕙᒍᑑᙱᑦᑐᖅ ᐃᓕᓐᓂᐊᕈᑎᓂᒃ ᐱᓕᕆᐊᖃᕆᐊᖃᙱᓐᓇᑉᑕ, ᑕᒪᑉᑕ, ᐱᓕᕆᖃᑎᒌᓪᓗᑕ, ᐃᓚᒌᓪᓗᑕ, ᐱᓕᕆᖃᑎᒌᓪᓗᑕ, ᐱᓕᕆᑦᓯᐊᖅᑑᓪᓗᐊᕋᑉᑕ. ᐅᕙᖓᓕ ᑕᐅᑐᒍᐊᕋᔭᖅᐳᖓ, ᓂᕆᐅᓐᓂᖃᖅᐳᖓᓗ ᐅᕝᕙᓘᕝᕙ ᑕᐅᑐᖕᓂᖃᖅᐳᖓ, ᐅᕙᒍᑦ ᓄᓇᖃᖅᑳᕿᒪᔪᒍᑦ ᐃᓱᒪᒋᔭᕗᑦ, ᖃᓄᕐᓗ, ᖃᓄᖅ ᐃᓱᒪᒋᔭᕗᑦ, ᑖᓐᓇ ᐅᖃᐅᓯᕆᐊᓂᓵᕋᕋ ᐃᓕᖕᓄᑦ ᐅᑯᓄᖓ ᑭᖑᕚᕆᓚᐅᒃᑲᑉᑎᓐᓄᑦ ᐃᓅᔪᖕᓇᕿᒪᔪᑦ, ᐊᒻᒪᓗ ᓄᓇᖃᖅᑳᕿᒪᔪᑦ ᐃᓕᖅᑯᓯᖏᑦ, ᑭᓯᐊᓂᓕ ᐃᓕᓐᓂᐊᕈᑎᓂᒃ ᐊᒻᒪᓗ ᑐᑭᓯᕚᓪᓕᕈᑎᒃᓴᓂᒃ ᑖᒃᑯᐊ ᐃᓕᓐᓂᐊᕐᕕᖕᒧᑦ ᐃᓕᓐᓂᐊᕈᑕᐅᕙᒃᑐᓄᑦ ᑖᒃᑯᓄᖓ ᖃᓄᖅ ᐃᓕᔭᐅᔫᓪᓗᐊᕐᒪᖔᑕ. ᑖᓐᓇ ᐃᓕᓐᓂᐊᕈᑎ, ᐃᓕᓐᓂᐊᕐᓂᐅᔪᖅ ᐊᑑᑎᖃᕋᔭᕐᒪᑦ ᑖᒃᑯᐊ ᓄᓇᖃᖅᑳᕿᒪᔪᑦ, ᑖᒻᓇ ᐃᓕᓐᓂᐊᕐᓂᐅᔪᖅ ᑲᑕᒃᑎᕆᕙᓚᐅᕐᒪᑦ ᑖᒃᑯᓄᖓ ᓄᓇᖃᖅᑳᕿᒪᔪᓄᑦ ᐃᓕᖅᑯᓯᖏᓐᓄᑦ, ᐃᓕᓐᓂᐊᕐᓂᐅᔪᖅ ᖃᑉᓗᓈᑐᑦ. ᑭᓯᐊᓂᓕ ᐅᕙᖓ ᓇᓂᓯᓱᐊᕋᔭᖅᐳᖓᓕ ᖃᓄᐃᓕᐅᕆᐊᒃᑲᓐᓂᕐᒧᑦ, ᑖᒻᓇ ᐃᓕᓐᓂᐊᕈᑎ, ᐃᓕᓐᓂᐊᕐᕕᒃ, ᐃᓕᓐᓂᐊᕐᕕᒡᔪᐊᕐᕕᒡᓘᓐᓃᑦ, ᖃᓄᖅ ᑖᒻᓇ ᑎᒍᓗᒍ, ᐊᒻᒪᓗ ᓂᕆᐅᓐᓂᖃᑦᓯᐊᕐᓗᑎᒃ, ᐊᒻᒪᓗ ᓇᓂᓯᒻᒫᕐᓗᑎᒃ, ᖃᓄᐃᓕᐅᕆᐊᒃᑲᓐᓂᕐᓂᖅ, ᑖᒃᑯᐊ ᐃᓄᓗᒃᑖᑦ, ᐃᓕᓐᓂᐊᕈᑎᓂᒃ, ᐃᓕᓐᓂᐊᕐᕕᖕᒥᒡᓘᕝᕙ ᐊᑑᑎᖃᑦᓯᐊᕋᔭᖅᑐᑦ, ᐊᒻᒪᓗ ᐃᓕᓐᓂᐊᒋᓂᑦᓯᐊᕿᒪᓕᕐᓗᑎᒃ, ᖃᑉᓗᓈᑐᓪᓘᓐᓃᑦ, ᐊᒻᒪᓘᓐᓃᑦ, ᐅᕝᕙᓘᓐᓃᑦ, ᐅᖃᐅᓯᕐᒥᓂᑦ ᐊᑐᕐᓗᑎᒃ. ᑭᓯᐊᓂ ᑖᒻᓇ ᐊᑐᕐᓗᒍ ᐊᒃᓱᕈᕐᓇᖅᑑᓇᔭᖅᐳᖅ, ᐊᒥᓱᓄᑦ, ᐊᒥᓱᒃᑯᑦ ᐊᒃᓱᕈᕐᓇᖅᑑᓇᔭᖅᑐᖅ, ᑎᑎᖅᑲᒃᑯᑦ, ᑮᓇᐅᔭᒃᑯᑦ, ᐊᒻᒪᓗ ᐊᓯᖏᓐᓄᑦ ᑐᓗᖅᑕᕐᕕᐅᓇᔭᖅᑐᓂᒃ. ᑖᒻᓇᓕ ᑕᐅᑐᖅᑰᕋᔭᖅᐳᖅ, ᑕᐅᑐᒐᔭᖅᐳᖓᓕ ᑖᒃᑯᐊ ᑐᓗᖅᑕᕐᕕᐅᕙᒃᑐᑦ ᐊᓯᕙᕐᓗᒋᑦ. ᐃᒪᓐᓇᑦᓯᐊᖑᓂᐊᖅᐳᑦ, ᐱᑦᓯᐊᖑᓂᐊᖅᐳᑦ, ᐅᕙᒍᑦ ᐃᓕᕆᒋᖃᑎᒌᖕᓂᖅ, ᑲᑎᒪᔨᖃᕐᓂᖅ, ᑖᒃᑯᓄᖓ ᐊᒻᒪᓗ ᐊᓯᖏᓐᓂᑦ, ᐅᕝᕙᓘᓐᓃᑦ, ᐊᓪᓚᒌᑦ ᐃᓕᖅᑯᓯᕆᒌᓖᑦ ᐊᓯᖏᓐᓂᑦ, ᐊᒻᒪᓗ ᐃᓄᐃᑦ ᐱᓕᕆᖃᑎᒌᑦᓯᐊᖅᐸᑕ, ᑖᒃᑯᒧᖓ ᑕᐅᑐᖅᑰᕆᔭᒻᓄᑦ ᐊᐅᓪᓛᑦᓯᐊᕋᔭᖅᑰᖅᐳᑦ. ᑖᒃᑯᓄᖓ ᐃᓕᓐᓂᐊᕐᓂᐅᑉ ᒥᒃᓵᓄᑦ ᐊᐅᓪᓛᑦᓯᐊᕈᑉᑕ ᐅᖃᐅᓯᖅᐳᑦ ᐊᑐᖅᐸᒡᓗᒍ, ᐃᓕᓐᓂᐊᕈᑕᐅᑦᓯᐊᕋᔭᖅᐳᖅ, ᑐᑭᓯᐊᓕᑦᓯᐊᕐᓗᑎᒡᓗ ᖃᓄᖅ ᓱᓇᒥᒃ ᐃᓕᓐᓂᐊᒐᕐᒥᓂᒃ, ᐊᒻᒪᓗ ᐅᒃᑯᐃᕿᓇᔭᖅᐳᑦ ᐊᒥᓱᓂᒃ ᐅᒃᑯᐊᕐᓂᒃ. ᐅᐱᒋᔭᖃᖅᐳᖓ, ᐅᑉᐱᕆᔭᖃᖅᐳᖓᓗ, ᐱᓕᕆᓗᒃᑖᑉᑕ, ᑲᑎᒪᓗᑕ, ᐱᓕᕆᖃᑎᒌᑦᓯᐊᕐᓗᑕ, ᑖᒃᑯᐊ ᑐᓗᖅᑕᕆᔭᐅᕙᒃᑐᑦ ᐊᓯᕙᖅᑎᖅᐸᓪᓕᐊᓇᔭᖅᐳᑦ. ᐃᒫ ᐊᒥᓱᑦ ᐃᓄᐃᑦ ᐃᒻᒥᖕᓂᒃ ᑕᑯᕙᓪᓕᐊᐸᑕ ᐃᓕᓐᓂᐊᕈᑎ ᐊᒃᑐᐊᓇᖃᕐᓗᓂ, ᐊᑑᑎᖃᕐᓗᓂᓗ ᐱᑦᓯᐊᒧᑦ, ᑭᓯᐊ ᐅᕗᖓᐅᙱᑦᑐᖅ, ᐃᓕᕌᓱᒃᑕᙱᓪᓗᓂ, ᖁᕕᐊᓗᖕᓂᖅᓴᐅᓗᓂ, ᐊᒻᒪᓗ ᐊᒃᓱᕈᓗᐊᙱᓐᓂᖅᓴᐅᓗᓂ, ᐃᓕᓐᓂᐊᕈᑎᒥᓂᒃ ᐱᑦᓯᐊᓂᖅᓴᐅᓕᕋᔭᖅᐳᑦ. ᖃᐅᔨᒪᓂᕐᒥᒃ ᒥᐊᓂᖅᓯᔨᐅᕙᒃᑐᑦ ᐃᓄᑐᖃᐃᑦ ᐊᒻᒪᓗ ᓄᓇᓕᖕᒥᐅᑕᑦ, ᓄᓇᓕᖕᒥᐅᑕᖃᑎᒌᑦ ᑖᑉᑯᐊ ᑐᓂᔾᔨᓯᐅᖃᔪᖕᒪᑕ ᐊᔪᙱᓐᓂᐅᑎᒥᓂᒃ ᐃᓕᓐᓂᐊᕈᑎᒥᓂᓪᓘᓃᑦ ᐅᖃᐅᓯᒃᑯᑦ ᐃᓕᓐᓂᐊᖅᑎᑦᓯᓂᖅ ᐅᕝᕙᓘᓐᓃᑦ ᒪᖃᐃᓐᓂᕐᒥᒃ ᖃᓄᐃᓕᐅᕆᐅᔭᖅ ᑖᒃᑯᓄᖓ ᐃᓄᖕᓄᑦ ᐃᓅᖃᑎᒥᓄᑦ ᑐᓂᓯᔫᓪᓗᐊᕐᒪᑕ ᓄᓇᓕᖕᒥᓂᓪᓘᓃᑦ. ᐅᕙᒍᑦ ᐃᓅᔪᒍᑦ ᓱᓇᒥᒃᑭᐊᖅ ᑐᓂᔭᐅᓯᒪᒐᑉᑕ ᐊᔪᙱᓐᓂᕐᒥᒃ ᐅᖃᐅᓯᕐᒥᓪᓘᓃᑦ, ᒪᖃᐃᓐᓂᕐᒥᓪᓘᓃᑦ, ᐅᕝᕙᓘᓐᓃᑦ ᐊᓯᖏᓐᓂᑦ ᐊᔪᙱᓐᓂᕐᒥᒃ, ᑖᑉᑯᐊ ᐊᑐᕐᓗᒋᑦ ᐊᒥᖅᑳᖃᑎᒋᓗᒋᑦ ᓄᓇᓕᒋᔭᑉᑎᓐᓂ ᐃᓅᖃᑎᒋᔭᑉᑎᓐᓄᓪᓘᓃᑦ. ᓱᓇᐅᓇᔭᖅᑯᐊᖅᐸᑦ ᑖᒃᑯᐊ ᐊᑑᑎᖃᕋᔭᖅᐸᕗᑦ, ᐅᕙᖓᓕ ᐃᓱᒪᒋᓇᔭᖅᐳᖓ ᐃᓚᒌᖃᑎᒌᓐᓂᖅ, ᑲᑎᒪᖃᑎᒌᓐᓂᖅ, ᐃᓚᒌᓪᓗᑕ, ᐱᓕᕆᖃᑎᒌᓪᓗᑕ ᓈᒻᒪᒃᑐᖅ, ᐊᑕᐅᖅᑳ ᑲᑎᒪᑦᓯᐊᕐᓗᑕ, ᐱᓕᕆᖃᑎᒌᑦᓯᐊᕐᓗᑕ, ᐅᕙᒍᑦ ᑲᑎᒪᓗᑕ, ᐱᓕᕆᖃᑎᒌᑦᓯᐊᕐᓗᑕ, ᐃᓚᒌᑦᓯᐊᕐᓗᑕ, ᐊᒥᓱᓂᒃ ᐱᙳᐊᖅᑎᑦᓯᔨᐅᓗᐊᖅᑐᒍᑦ, ᐅᕝᕙᓘᓐᓃᑦ ᐊᐅᓪᓛᓕᖅᑎᑦᓯᔨᐅᓗᐊᖅᑐᒍᑦ, ᐅᕙᒍᑦ ᑕᒪᑉᑕ ᑲᑎᒪᓗᑕ, ᐱᓕᕆᖃᑎᒌᑦᓯᐊᕐᓗᑕ ᐱᔫᓪᓗᐊᕋᑉᑕ. ᑎᐊᓂᐊᓕᐅᕋᑉᑕ ᑖᒃᑯᐊ ᐊᒥᓱᓂᒃ ᐱᓕᕆᖃᑎᒃᓴᓂᒃ ᓇᓂᓯᔫᓪᓗᐊᕋᑉᑕ ᐊᔪᙱᑦᑐᓂᒃ ᖃᓄᖅ ᐊᔪᙱᓐᓂᕐᒥᓂᒃ ᐊᑐᕐᓗᑎᒃ ᐅᖃᐅᓯᕐᒥᓪᓘᓐᓃᑦ, ᑎᑎᕋᐅᓂᕐᒥᓪᓘᓐᓃᑦ, ᐅᕝᕙᓘᓐᓃᑦ ᒪᖃᐃᓐᓂᕐᒥᒃ ᑖᒃᑯᓂᖓᓗᕿ ᐊᓯᖏᓐᓂᓪᓘᓐᓃᑦ ᐃᓕᓐᓂᐊᖅᑎᑦᓯᕙᒃᐸᑕ ᑲᑎᒪᓗᑎᒃ ᐊᒥᓱᑦ ᑖᕗᖓ ᐅᖓᕙᓄᑦ ᐊᑑᑎᖃᑦᓯᐊᕋᔭᖅᐳᑦ. So, ᑕᐃᒪ ᐱᓕᕆᖃᑎᒌᑦᓯᐊᕐᓗᑕ ᓄᓇᓕᐅᖃᑎᒋᔫᔪᒍᑦ ᓂᕆᐅᓐᓂᖃᑦᓯᐊᕐᓗᑕᓗ ᑖᒃᑯᒥᖓ ᐱᓕᕆᐊᕆᔭᑉᑎᓐᓂᑦ ᑎᑭᑦᓱᐊᕐᕕᒋᔭᑉᑎᓐᓄᑦ, ᓂᕆᐅᕐᓂᒋᔭᑉᑎᓐᓄᑦ, ᑎᑭᑦᓱᐊᑲᑉᑎᓐᓄᑦ, ᑎᑭᑦᑑᓪᓗᐊᕋᑉᑕ ᐅᕙᒍᑦ ᐃᓐᓄᓇᖃᖅᑳᖅᓯᒪᔪᒍᑦ ᐃᓕᓐᓂᐊᕐᓂᖅ ᐊᑐᕐᓗᒍ. ᑖᒻᓇ ᐃᓕᓐᓂᐊᕐᓂᖅ ᐊᑐᕐᓗᒍ ᑖᕗᖓ ᑎᑭᑦᑑᓪᓗᐊᕋᑉᑕ ᑖᒃᑯᐊ ᐱᓱᐊᒃᑲᕗᑦ, ᐱᓱᐊᕐᓂᕈᑉᑎᒍ ᑭᓯᐊᓂ ᐃᓕᓐᓂᐊᕐᓂᒃᑯᑦ ᐊᑐᕐᓗᑕ ᐱᒋᐊᖃᕋᑉᑕ.